ᑭᐱᙳᐃᔭᐅᑎᑦ ᑕᑯᔅᓴᐅᓯᒻᒥᒻᒪᑕ, ᑐᙵᓱᒋᑦᓯ, ᐅᖃᖅᑎᐅᓂᐊᖅᑐᖓ Judy Lee. ᒫᓐᓇ ᐅᓐᓄᒃ ᐱᖓᓱᓂᒃ ᑕᑯᑦᓴᐅᑎᑦᓯᓂᐊᕋᑦᑕ ᐊᔾᔨᒌᙱᑦᑐᓂᒃ, ᑕᒫᖓ ᐃᖃᓗᓐᓂᒃ ᐋᖅᑭᑦᑕᐅᓯᒪᔪᓂᒃ ᓯᕗᓪᓕᐅᑎᑦᓯᓂᐊᖅᑐᒍᑦ. ᑭᒻᒥᕈᒻᒥ ᐊᔾᔨᓕᐅᖅᑕᐅᓚᐅᖅᓯᒪᔪᓂᒃ ᑕᑯᑦᓴᐅᑎᑦᓯᓂᐊᖅᑐᒍᑦ, ᑖᓐᓇ ᓯᒥᐅᓂᒃ ᐊᖅᐱᒃ ᓂᖏᕋᕐᓂᐅᑉ ᒥᒃᓵᓄᑦ ᐅᓂᒃᑳᑎᓪᓗᒍ. ᓕᕕᑎ ᐊᑕᒍᔪᒃ ᐊᐱᖅᓱᓂᐊᖅᑕᖓ, ᐊᒻᒪᓗ ᑖᒃᑯᐊ ᑭᒻᒥᕈᒻᒥᐅᑦ ᓂᖏᕋᖅᑎᓪᓗᒋᑦ ᕿᓚᓗᒐᕐᒥ ᑕᑯᑦᓴᐅᓂᐊᕐᒥᔪᑦ. ᑕᐃᒪ ᑭᖑᒧᖔᖅᑕᐅᒐᔪᒃᑐᖅ ᕿᓚᓗᒐᖅ ᐃᓛᓐᓂ ᓯᕗᒧᑦ ᖃᐅᖓᒍᑦ ᐃᓛ ᐅᓂᐅᖅᑕᖅᑕᐅᓪᓗᓂ ᑕᕝᕘᓇ ᓂᙳᔪᐊᓘᒍᑦ ᓴᖅᐱᖏᑎᒐᓗ ᑭᖑᒧᖓ ᐊᒧᔭᐅᒐᔪᒃᑐᖅ, ᐊᒧᔭᐅᒻᒪᑦ ᑕᐃᒪ ᓂᐊᖁᖓ ᓇᑲᑕᐅᒐᓱᐊᓲᖅ, ᓂᐊᖁᖓ ᓇᑲᑕᐅᖅᑳᕋᓱᐊᓲᖑᒻᒥᔪᖅ, ᓱᒻᒪᑭᐊᖅ ᐊᒻᒪᓗ ᑕᓕᕈᖏᑦ ᐲᖅᑳᖅᑐᒋᑦ, ᑕᒪᓐᓇ ᐃᓪᓗᐊ ᐲᖅᑕᐅᓂᐊᖅᐸᓗᐊᕐᒥᑎᓪᓗᒍ, ᑕᒪᒃᑯᐊ ᓂᐊᖁᐃᖅᓯᓇᓱᒃᑐᕐᓗ, ᐊᒥᕐᕈᐃᖅᓯᔪᕐᓗ, ᓴᖅᐱᖏᓪᓗ ᐲᖅᑐᒋᑦ, ᑕᒪᒃᑯᐊ ᓯᕗᓪᓕᐅᔾᔭᐅᓲᑦ ᑖᓐᓇ ᒪᒃᑖᖓ ᐲᖅᑕᐅᕙᓪᓕᐊᓪᓗᓂ, ᓂᕿᖓ ᓯᕗᓪᓕᐅᔾᔭᐅᓲᖅ, ᓂᖏᕌᖑᖅᑳᓲᖅ, ᖃᐅᔨᒪᔭᒃᑯᓪᓕ ᓂᕿᖓ. ᑖᓐᓇ ᒪᒃᑖᖓ ᑭᖑᓪᓕᐅᑎᓪᓗᒍ ᐊᒡᒍᖅᑕᐅᓂᐊᕋᒥ. ᑕᓪᓕᕈᖓᒻᒪᑦ ᓴᖅᐱᖓ ᖃᓄᐃᑕᐅᓯᒪᕙ? ᑖᒃᑯᐊᓕ ᓴᖅᐱᖏᑦ ᓂᖏᕌᖑᓲᖅ, ᐃᓛᓐᓂᒃᑯᑦ ᓂᖏᕌᖑᓲᖅ, ᑕᐅᓇᓂ ᐱᔪᖃᖅᑎᓪᓗᒍ. ᑖᒃᑯᐊ ᑕᓕᕈᖏᓪᓕ ᐆᒪᔪᑎᑐᑦ ᑕᐃᒪᐃᑕᐅᒻᒪᑎᒃ ᓂᕆᔭᐅᓂᐅᔭᙱᒻᒪᑦ ᑕᐅᓇᓂ. ᑭᓯᐊᓂ ᑕᐃᒪ ᑖᑦᓱᒪ ᕿᓚᓗᒐᖅᑐᖅ ᐊᖏᕐᕋᐅᑎᔫᓂᒋᑦ ᐊᒥᕐᕈᖓᓗ ᐊᕐᓇᓄᓪᓕ ᐃᓕᖓᓕᕐᒪᑎᒃ ᑖᒃᑯᐊ ᓂᕆᔭᐅᓂᐊᕐᒪᑕ. ᑕᒪᔾᔭ ᐊᕐᓇᐃᑦ ᑕᐃᒪᓐᓇ ᓂᕆᐅᒃᐸᒃᑯᐃᑦ, ᑕᐃᒪ ᕿᓚᓗᒐᖅᑐᖃᕋᐃᒻᒪᑦ ᖃᐃᖁᔭᐅᓂᐊᓕᕐᒥᒐᒪ. ᑖᓐᓇᓕᑭᐊᖅ ᕿᓚᓗᒐᖅᑐᒥᓂᖅ ᓱᑯᑦᓯᐊᓂᒃ ᐱᓲᖑᕙ? ᑕᒫᖓᑦᑕᐅᖅ ᓂᖏᕋᖃᑕᐅᓲᖑᒻᒥᔪᖅ, ᑕᐃᒫᑦᓴᐃᓐᓇᖅᑕᐅᖅ ᒫᙵᑐᐃᓐᓇᐅᙱᑦᑐᑦ ᑕᒪᒃᑯᐊ ᓴᖅᐱᖏᓪᓗ ᕿᓚᓗᒐᐅᔭᖓᓗ ᑖᓐᓇ ᐊᖑᑎᓄᑦ ᓂᖏᕋᖅᑕᐅᓲᖅ ᑕᒪᒃᑯᐊ. ᑖᓐᓇᓕ ᕿᓚᓗᒐᖅᑐᖅ ᑕᐃᒫᑦᓴᐃᓐᓇᖅ ᒫᙵᑦ ᑕᐃᒪ ᑕᐃᓐᓇ ᓂᖏᕆᔭᕋᓗᐊᖓ ᐊᕐᓇᓄᑦ ᐱᔭᐅᓚᖓᒻᒪᑦ ᐊᒥᕐᕈᖓ ᕿᓚᓗᒐᐅᑉ ᒪᒃᑖᖃᖅᑐᓂ, ᑕᒪᐅᓇ, ᐃᓛ ᐊᔾᔨᐅᙱᑦᑐᐊᓗᒻᒥᒃ ᓂᖏᖅᑎᑕᐅᓲᖑᙱᑦᑐᑦ, ᓂᖏᓲᖑᙱᑦᑐᑦ, ᑖᑦᓱᒥᖓ ᓂᖏᕋᖅᑐᓄᑦ ᓂᖏᕋᖃᑕᐅᓲᖅ. ᐃᓛᓐᓂ ᐊᖏᓈᖅᑕᐅᒋᐊᒐᓛ ᐱᒐᓛᓲᖅ ᓂᕆᑎᑦᓯᓂᐊᕐᓂᖓ ᖃᐃᓱᒪᒋᓪᓗᒍ ᐊᒻᒪᓗ ᐃᓛᓐᓂᒃᑯᑦ ᐊᖏᓂᖅᓵᓇᓱᐊᙱᑦᑐᒥᒃ ᓂᖏᕋᓲᖅ ᕿᓚᓗᒐᕐᒥᒃ. ᐊᒡᒍᑦᓯᐊᓲᖑᒍᓐᓃᖅᑐᐊᓘᒻᒪᑦ ᑕᒫᓐᓇᐅᔪᖅ ᖃᐅᔨᒪᓕᕋᑦᑕ. ᐊᒡᒍᑦᓯᐊᖃᑦᑕᖅᑲᑕ ᐱᐅᓂᖅᓴᐅᒐᓗᐊᖓᑦ. ᐃᓱᒪᑦᓯᐊᕆᓐᓂᖅᓴᐅᖃᑦᑕᓂᐊᕐᒪᑕ ᐅᖃᐅᓯᕐᓗᒃᑕᖃᙱᓯᐊᕐᓗᓂ ᑕᒪᓐᓇ, ᑕᐃᒪᓐᓇ. ᐱᙱᑐᓪᓗ ᐸᕐᓚᓗᐊᕐᓂᑯᒧᑦ ᒫᓐᓇᐅᓕᖅᑐᖅ ᐱᓲᖑᓕᕐᒪᑕ. ᑕᒪᓐᓇᐅᒍᓐᓃᕐᒪᑦ ᐊᒡᒍᑦᓯᐊᖅᑲᑕ, ᒥᑭᔫᑕᐅᒐᓗᐊᖅᑲᑕ, ᐱᔪᐃᓐᓇᐅᒍᓐᓇᑦᓯᐊᖃᑦᑕᕋᔭᖅᑑᒐᓗᐊᑦ. ᑕᒪᔾᔭ, ᑕᒪᓐᓇ ᓂᕿᖓ, ᑕᒫᓂᓕ ᓂᕿᖓ ᐊᑦᓱᐊᓗᒃ ᐊᒡᒍᖅᑕᐅᓲᖑᒻᒪᑦ ᐃᓛ, ᑕᒪᒃᑯᐊ ᓂᕿᖏᑦ, ᑕᐃᒪᙵᓗᓪᓕ ᕿᓚᓗᒐᕋᓵᓘᙱᑐᐊᕐᖓᑕ ᓂᕿᖓ, ᑕᐃᒪᓐᓇ ᓄᑖᒥᓂᐅᓂᑯᓗᐊᓂ ᑲᔾᔮᕆᒐᑦᑎᒍ. ᑕᒪᒃᑯᐊ ᑐᓕᒪᖏᓪᓗ, ᑯᑦᓯᓂᐊᖏᓪᓗ, ᑯᔭᐱᐊᖏᓪᓗ, ᓂᖏᕋᖅᑕᐅᓪᓗᑎᒃ. ᑕᐃᒪᓐᓇ ᐊᒡᒍᖅᑕᐅᓲᑦ ᖃᐅᔨᒪᔪᖓ. ᑕᒪᒃᑯᐊ ᖁᕕᐊᒋᔭᐅᓗᐊᕈᑎᒋᔭᖏᑦ ᓄᑖᒥᓂᕕᖓᐅᑎᓪᓗᒋᑦ. ᕿᓚᓗᒐᓴᐅᓂᖏᑦ ᓂᒃᑯᓴᖅᓯᐊᖑᓪᓗᓂᓗ ᑕᒪᓐᓇ, ᑕᒪᒃᑯᐊ ᐊᔾᔨᒌᙱᒻᒪᑕ ᐃᓗᓕᐊᕈᓯᖓᓗ, ᑕᒪᒃᑯᐊ ᐅᓕᐅᓕᓂᖏᓪᓗ ᐊᔾᔨᒌᙱᒻᒪᑎᒃ. ᐃᓗᓕᐊᕈᓯᐅᓂᕋᖅᑕᐅᒻᒪᓪᓕ ᒪᓐᓇᖔᖅ. ᑖᒃᑯᐊᓕ ᐅᓕᐅᑎᐊᓗᖏᑦᑕᐅᖅ ᑕᐃᒪᓐᓇ ᓂᒃᑯᓴᖅᓯᐊᖑᓲᑦ ᐃᒋᑕᐅᑐᐃᓐᓇᓲᖑᙱᑦᑐᐊᓗᐃᑦ. ᐊᒥᓱᕋᔮᓘᙱᑦᑐᐊᖓᑕ ᕿᓚᓗᒐᐃᑦ. ᐸᓪᓚᒻᒪᕆᒃᑕᐅᖃᑦᑕᖅᑐᓐᓂᖅᓰ ᑕᒪᒃᑯᐊ ᕿᓚᓗᒐᐃᑦ. ᓱᓇᐃᓐᓂᓛ ᐱᒋᐅᑕᕆᔭᐅᓕᕋᐃᒐᒥᒃ. ᑭᓯᐊᓂ ᓄᓗᐊᖅᑐᒥᓃᑦ ᐊᔾᔨᒋᒍᓐᓇᙱᒻᒪᒋᑦ ᓂᕿᖏᑦ ᐃᒋᑕᐅᓲᑦ. ᐳᓪᓚᓲᖑᒻᒪᑕ ᕿᓚᒥᕈᓗᒃ ᒪᑦᑖᖓᓘᓐᓃᑦ ᐃᓚᖓᒍᑦ. ᑎᐱᖃᓕᓲᖑᒻᒪᑦ ᑎᐱᒋᙱᑕᒥᓂᒃ. ᑕᒪᒃᑯᐊ ᑕᒪᔾᔭ ᓄᓗᐊᓄᓪᓕ ᒪᒃᑕᑐᑦᑕᐅᑦᓯᐊᖃᑦᑕᕋᒪ, ᐅᑭᐊᒃᑯᑦ ᐱᔪᖃᐱᒐᐃᒻᒪᑦ. ᐊᕝᕙᒃᑯᑦ ᑎᒋᔭᐅᖏᓐᓇᑦᓯᐊᕋᒪ, ᓂᖏᙱᒃᑲᓗᐊᕋᒪ. ᑕᒪᒃᑯᐊ ᑕᒪᔾᔭ ᐅᓐᓂᖅᓯᐅᑎᒋᔭᒃᑲ ᑕᐃᒪᐃᖃᑦᑕᖁᓪᓗᒋᑦ ᑕᒫᓂ. ᑭᓯᐊᓂ ᓄᓇᓖᑦ ᐱᔪᐃᓐᓈᓘᖃᑦᑕᙱᒻᒪᑕ ᖃᐅᔨᒪᒐᑦᑕ, ᐃᒃᑯᓇᙵᑦ ᐊᐃᕝᕙᒃᑐᒥᓈᓘᓐᓃᑦ ᓄᓇᓕᖕᓂᒃ ᑐᓴᕋᑦᑕ, ᕿᓚᓗᒐᖅᑐᒥᓈᓘᓐᓃᓪᓗ ᐊᒥᓱᓂᒃ ᑐᓴᕋᑦᑕ, ᑕᐃᒪᓕ ᒪᒃᑖᓖᓐᓈᓘᓕᖅᑐᓂᒃ ᐃᓱᒪᓲᖑᒐᑦᑕ. ᐋᒡᒐ, ᑕᒪᔾᔭ ᓲᕐᓗ ᑕᕝᕙᓂ ᐅᐱᕐᖔᖑᒐᓗᐊᒥ ᑕᒪᔾᔭ ᓇᑦᓯᒥᓂᐅᒐᓗᐊᒥ ᓂᕆᔪᒪᔪᑦ ᓱᓇᓕᒫᓂ ᑕᒡᒐ ᒫᓂ ᓂᕿᐊᓗᒻᓂᒃ ᐸᐸᑦᓯᔪᒍᑦ, ᑐᑦᓯᕋᖅᑐᖃᙱᑦᑐᐊᖓ ᓂᕆᔫᖏᓐᓈᓘᔮᖅᑐᑦ, ᒪᒃᑖᓖᓐᓈᓘᔮᖅᑐᑦ ᑐᓴᓲᖑᒐᑦᑕ ᑐᓱᓕᖅᑐᑕ. ᑕᐃᒃᑯᐊᓕ ᐊᑕᐅᓪᓕᒃᑯᐊ ᐃᒪᐃᓕ, ᐊᑕᐅᓪᓕᒃᑯᐊ ᒪᒃᑖᑐᖅᑐᑯᓘᒐᒥ, ᐊᑕᐅᓪᓕᒃᑯᐊ ᐅᒡᔪᑐᖅᑐᑯᓘᒐᒥ. ᓱᓇᓕᒫᓂᒃ ᑐᓱᓗᑕ ᑭᓯᐊᓂᐅᓲᖑᒻᒪᑦ ᑐᓴᕋᑦᑕ. ᑕᒪᒃᑯᐊ ᑕᒪᔾᔭ ᐃᓛᓐᓂᒃᑯᑦ ᐊᖅᓯᒥᓯᔪᐊᓘᓗᑕ ᐱᔪᐃᓐᓇᐅᖃᑦᑕᙱᑦᑐᐃᑦ, ᐱᒋᐊᖅᑐᖅᑎᑕᐅᖏᓐᓈᐱᒃᑲᓗᐊᖅᓱᑎᒃ. ᓄᓇᓕᖕᓂ ᑕᐃᒪᐃᑦ ᑕᒪᓐᓇ ᐱᐅᓯᕆᔭᕗᑦ. ᑭᓯᐊᓂ ᑐᓱᓕᖅᑐᑕ ᐱᔪᐃᓐᓈᓘᓱᒋᓪᓗᒋᑦ ᑕᐃᒪᐃᓲᖑᒐᑦᑕ. ᐅᕙᖓᑑᖅᑰᙱᑦᑐᖅ. ᐄ, ᑕᐃᒪ ᓂᖏᕋᑦᓯᐊᕐᓗᑎᒃ ᐱᕙᓛᖑᓇᓱᐊᖅᑐᖃᙱᓪᓗᓂ ᐱᖃᑦᑕᖁᔨᒐᓗᐊᖅᑐᖓ ᒫᓐᓇᐅᔪᖅ ᐱᔪᒪᔪᐃᓐᓇᑦᓯᐊᖑᖃᑦᑕᕋᑦᑕ ᐃᓅᓪᓗᑕ ᑕᒪᒃᑯᓂᖓ ᐱᔪᒥᓇᖅᑐᓂᒃ ᐊᒡᒍᑦᓯᐊᕈᑎᒃ, ᑕᒪᒃᑯᓂᖓ ᐃᓘᓐᓇᑦᓯᐊᑎᒃ ᐊᖏᕐᕋᐅᔭᕐᔪᑐᐃᓐᓇᐅᒍᑎᒃ ᐃᓱᒫᓗᓐᓇᑐᖅᑕᖃᕋᔭᙱᒻᒪᑕ ᑭᓇ, ᑕᒪᒃᑯᐊ ᐊᖑᑎᖃᙱᑦᑐᐃᑦ ᐱᓗᐊᖅᑐᒥᒃ. ᑖᒃᑯᐊ ᒫᓐᓇ ᖃᐅᔨᕙᓕᕋᑦᑕ ᓄᓕᐊᖏᓪᓗ ᐸᕐᓚᖃᑕᐅᓪᓗᑎᒃ, ᐊᒻᒪᓗ ᐊᖑᑎᖏᑦ ᓂᖏᕋᖅᑐᑎᒃ. ᑕᒪᓐᓇ ᐅᓐᓃᕐᒪᑦ ᒪᑯᐊᓕ ᐊᖑᑎᖏᑦ ᓂᖏᖅᐸᑕ ᓄᓕᐊᖏᓪᓕ ᐱᓂᐊᕐᒪᑕ ᐃᒪᓐᓇᐃᒐᓗᐊᕐᒪᓕ ᒪᑯᐊᓗ ᐊᖑᑎᖃᙱᑦᑐᑦ ᐃᓱᒪᒋᔭᐅᓂᖅᓴᐅᖔᕐᓗᑎᒃ. ᓄᓕᐊᖃᙱᑦᑐᓪᓗ ᓄᓕᐊᕐᓂᒃ ᑕᒪᒃᑯᐊ ᐱᓗᐊᖅᑐᒥᒃ. ᑕᒪᓐᓇ ᑕᒪᔾᔭ ᐃᓱᒪᓇᖅᓯᑐᐃᓐᓇᖃᑦᑕᓕᕐᒪᑦ ᒫᓐᓇᐅᔪᖅ ᓄᓇᓕᖕᓂ ᑕᐃᒪᐃᑦᑑᓕᕐᒪᑦ. ᓂᕿᓐᓂᐊᖅᑎᑎᒍᓪᓕ ᑕᒪᒃᑯᓂᖓ ᐱᔪᒥᓇᖅᑐᓂᒃ. ᑕᒪᒃᑯᐊ ᐃᖅᑲᒋᔭᐅᕌᐱᖃᑦᑕᖅᑲᑕ ᑐᓴᑐᐃᓐᓇᖃᑦᑕᖁᙱᓪᓗᒋᑦ ᐱᓗᐊᖅᑐᒥᒃ ᐃᓄᑐᖃᐃᓐᓂᖅᓴᐃᑦ ᖃᐅᔨᒪᓂᖅᓴᐅᒻᒪᑕ. ᐊᖏᔫᙱᑦᑑᒐᓗᐊᒥ ᖁᔭᓕᓂᖃᕐᓂᖅᐹᖑᒻᒪᑕ. ᑕᒪᒃᑯᐊ ᑕᐃᓐᓇ ᓄᖑᔾᔮᙱᑦᑕᖓ ᑖᕗᖓᓕᒫᖅ ᖁᔭᓕᓯᒪᓂᓂ, ᐅᕙᖓ ᖁᔭᓕᓯᒪᓂᕋ ᑖᓐᓇ ᓂᕿᒥᒃ ᑕᐃᑦᓱᒪᓂ. ᓄᖑᔾᔮᙱᓐᓇᒃᑯ, ᐃᓐᓇᖅᓯᐅᑎᐊᓗᒻᒥ ᐱᑎᑕᐅᓚᐅᖅᓯᒪᓂᕋ. ᑕᒪᔾᔭ ᑕᒪᒃᑯᐊ ᐃᓄᑐᖃᐃᑦ ᑕᒪᐅᓇ ᐃᓱᒪᒋᔭᐅᔪᐊᐱᐅᖃᑦᑕᖅᑑᒐᓗᐊᖅ ᑭᓯᐊᓂ ᑕᒪᐅᓇ ᐱᔪᒥᓇᖅᑐᒥᒃ ᑭᙴᒪᑦᓯᒐᓗᐊᖅᑐᑎᒃ ᓂᕆᓚᐅᖅᓯᒪᔭᒥᓂᒃ ᐱᖃᑦᑕᕈᓐᓃᕐᒪᑕ. ᑕᒪᒃᑯᓂᖓ. ᐃᖅᑲᐅᒪᓗᒋᑦ ᒥᓇᖅᑕᐅᖃᑦᑕᕆᐊᓖᑦ. ᐃᓚᖓᒍᑦ ᐃᖅᑲᐅᒪᓇᖅᑐᐊᓘᒻᒪᑦ ᐋᒃᑐᖅᓱᓂᓘᓐᓃᑦ ᓱᓇᒥ ᓂᕿᓕᕆᓪᓗᓂ. ᐃᖅᑲᐅᒪᓇᖅᑐᐊᓘᒻᒪᑕ ᒪᔾᔭᑲᔾᔮᕆᔭᐅᔪᐃᑦ ᐃᒪᓐᓇ. ᓯᒥᐅᓂᓕ ᖁᔭᓐᓇᒦᑐᐃᓐᓇᓕᖅᐸᒋᑦ ᐊᐱᖅᓱᒍᓐᓇᖅᑲᐅᓪᓗᒋᑦ ᑐᑭᓯᑎᑦᑎᒃᑲᓐᓂᕈᓐᓇᖅᑲᐅᒻᒥᒐᕕᑦᑕᐅᖅ ᑖᔅᓱᒥᖓ ᒥᔅᓵᓄᑦ. ᐃᓛ, ᐄ, ᐃᓛ ᐅᖃᐅᓯᕐᒥᒃ ᕿᒪᐃᔭᕆᐊᖃᕋᑦᑕ ᑕᒪᒃᑯᐊ ᐃᓅᙱᑦᑑᓗᑦᑐᑦ ᑕᑯᒃᓴᐅᑎᑕᐅᕗᒻᒪᑕ ᐃᓚᖓᒍᑦ ᓇᒡᓕᒍᓱᒃᐸᒃᑲᒪ ᐃᓚᖏᓐᓂᒃ ᑕᐅᑐᓕᖅᑐᓂ ᓲᕐᓗ ᐃᓅᔮᖅᑎᓪᓗᒍ ᑖᓐᓇ ᐃᓚᕕᓂᖓ TV-ᒃᑯᑦ ᑕᐅᑐᒃᑕᐅᑎᓪᓗᒋᑦ ᐊᖏᖅᓯᒪᑦᓯᐊᖅᑲᑕ ᑕᒪᓐᓇ ᓴᖅᑭᔮᖅᑎᑕᐅᖃᑦᑕᖅᑲᑕ. ᑕᒪᐅᓇᑦᑕᐅᖅ ᐃᓅᖏᓐᓇᔾᔮᖏᓐᓇᒪ, ᑕᒪᒃᑯᐊᑦᑕᐅᖅ ᐅᖃᐅᓯᒃᑲ, ᐅᓇᓗ ᑕᐅᑦᑐᕋ, ᕿᒪᒍᒪᖕᒥᒐᒃᑯᑦᑕᐅᖅ ᐃᓄᖕᓄᑦ ᐊᔪᕆᖅᑐᑕᐅᒃᑲᓐᓂᖁᓪᓗᒋᑦᑕᐅᖅ ᑕᒪᒃᑯᓂᖓ ᓂᕿᑎᒍᑦ ᐅᖃᐅᓯᖅᑎᒍᓪᓗ. ᐋᕼᐊᐃ, ᖁᔭᓐᓇᒦᒃ. ᖁᔭᓐᓇᒦᒃᑕᐅᖅ. ᑕᐃᒃᑯᐊ ᑭᒻᒥᕈᒻᒥᐅᑦ ᑕᑯᔅᓴᐅᑲᐃᓐᓇᖅᑐᑦ ᖁᔭᓐᓇᒦᖅᐸᕗᑦ. ᖃᒪᓂᖅᑐᐊᒨᕐᓂᐊᕋᑦᑕ ᑖᒃᑯᐊᓕ ᕼᐋᒻᒪᓚᒃᑯᑦ ᓇᓪᓕᐅᓂᖅᓯᐅᕐᓂᖓᓄᑦ ᐱᙳᐊᕈᓘᔭᖅᑎᓪᓗᒋᑦ ᑕᐅᑐᕐᓂᐊᓕᕐᒥᔭᕗᑦ. ᑖᓐᓇ ᒪᐃᑯ ᕼᐊᖅᐱᒃ ᖃᐅᔨᒋᐊᕐᕕᒋᑲᐃᓐᓇᓚᐅᕐᓚᕗᑦ. ᐅᑭᐅᑦ ᑕᒫᑦ ᐅᐱᕐᖓᒃᓵᙳᖅᐸᓪᓕᐊᓕᖅᑎᓪᓗᒍ ᖃᒪᓂᑦᑐᐊᕐᒥ ᕼᐋᒻᓚᑦᑯᑦ ᐅᑉᓗᖓᑦ ᓇᓪᓕᕌᖓᑦ ᖃᒪᓂᑦᑐᐊᕐᒥᐅᑦ ᖁᕕᐊᓱᒃᑎᑕᐅᓲᕐᒪᑕ. ᑕᒪᓐᓇ ᖁᕕᐊᓇᖅᐸᒃᑐᖅ ᑕᐃᒪ 1996-ᒥ ᖃᒪᓂᑦᑐᐊᕐᒥᐅᑦ ᖁᕕᐊᓱᓗᕿᓚᐅᕐᒥᖕᒪᑕ ᑕᒪᓐᓇ ᑕᐅᑐᓚᐅᕐᓂᐊᒃᑲᕗᑦ. Hi, Brent. ᑐᒡᓕᐊ ᐊᖓᓕᑦᑖᖅ, ᐱᖓᔪᐊᑦ ᓈᕐᖓᕐᔪᒃ. ᑕᐃᒪ ᐊᖑᑎᑦ ᐆᒃᑐᕐᓂᐊᑦ, ᐆᒃᑐᕌᖅᑐᑦ ᑕᒪᐃᓐᓂᒎᖅ ᐱᓂᐊᕐᒪᑕ ᐊᑕᐅᓯᖓᔮᕐᒥ, ᐱᖓᓱᑦ ᓵᓚᒃᓴᕐᓂᐊᑦ. ᐊᑎᒃᑲᓕᐅᕐᓗᑎᒡᓗ ᑕᒪᐃᓐᓂᒃ ᐱᓂᐊᑦ. ᐃᑯᐊᓪᓚᖕᓂᐊᖅ. David! David, ᑐᑯᒻᒥᖅ! David! ᐃᓚᐅᑎᒥᐅᙳᑕᖅᑭᑦ. ᑐᒃᑎᐊ ᕌᐸᑦ ᐅᓚᒥᖅ. ᐱᖓᔪᐊ ᐸᐃᓱᑦᑐᓗᖅ. Number hot tea. ᑕᐃᒪ ᒪᓪᕉᖕᓂᒃ ᑕᑯᓐᓇᒐᒃᓴᓂᒃ ᓴᓇᓚᐅᕋᑉᑕ, ᑖᒻᓇ ᓯᕗᓪᓕᖅᐹᖑᒻᓗᓂ ᐱᖃᑖ ᑕᑯᓐᓇᕆᐊᕈᒫᕐᒥᔪᖅ ᓴᓇᑦᑕᐃᓕ ᒪᕐᕉᒃ ᐱᐊᓂᒃᐸᓂᒃ. ᑕᐃᒪ ᐅᕙᖓ ᖃᒪᓂᑦᑐᐊᕐᒥᑦ ᒪᐃᑯ ᓴᖅᐱ ᑭᐱᙳᐃᔭᐅᑎᓂᒃ ᑕᐅᑐᒃᑲᑉᓯ ᒪᑦᓇᐅᔪᓯ. ᑖᒃᑯᐊ ᖃᒪᓂᑦᑐᐊᕐᒥᐅᑦ ᑕᑯᔅᓴᐅᑲᐃᓐᓇᖅᑐᑦ ᖁᔭᓐᓇᒦᖅᐸᕗᑦ. ᑖᒃᑯᐊᓕ ᑕᓗᕐᔪᐊᕐᒥᐅᑦ ᐊᔾᔨᓕᐅᕆᔨᖏᓐᓄᑦ ᐋᖅᑭᑦᑕᐅᓯᒪᔪᑦ ᑕᐅᑐᓐᓂᐊᓕᕐᒥᔭᕗᑦ, ᑖᓐᓇ John Anaya ᐃᙱᖃᑦᑕᑎᓪᓗᒍ ᑕᐅᑐᓚᐅᕐᒥᓚᕗᑦ. ᐄ, ᓂᐱᓪᓗᒍ. ᑕᕝᕙᐅᑎᕈᒪᕕᑦ? ᑕᕝᕙᐅᑎᕈᒪᓗᖓ ᑕᐃᒃᑯᓄᖓ ᑕᓗᕈᓛᕐᒥᐅᓪᓗ ᐊᕐᕕᓕᒡᓗᐊᖅ, ᖃᒪᓂᑦᑐᐊᕐᒥᐅᑕᓪᓗ, ᓇᐅᔮᕐᒥᐅᑕᓪᓗ ᑕᐃᒃᑯᐊ ᖃᐅᔨᒪᑕᒃᑲ ᑕᕝᕙᐅᑎᐊᖅᐸᒃᑲ. ᖁᔭᓐᓇᖅᑯᓐ. ᓄᖅᑲᕕᔅᓴᑎᓐᓄᑦ ᑎᑭᑕᐅᒌᕐᒥᒐᑦᑕ, ᖁᔭᓐᓇᒦᒃ ᑕᑯᓐᓇᕈᓐᓇᕋᑖᕋᔅᓯ, ᐅᖃᖅᑎᐅᕋᑖᖅᑐᖓ ᔫᓕ, ᐅᓐᓄᖃᖅᑎᐊᕐᓂᐊᖅᑯᓯ.